ꓮ ꓠꓯ ꓣꓳ ꓔꓴ ꓗꓪ ꓛꓲ ꓡ ꓝꓲ ꓕꓽ ꓗꓷ ꓓꓴ ꓠꓲ ꓙꓳ ꓔꓯ ꓖꓴ ꓡꓰ꓿ ꓮ ꓠꓯ ꓮ ꓟꓯꓹ ꓟꓽ ꓕꓱ ꓥ꓿ ꓕꓱ ꓐꓯ ꓠꓽ ꓟꓯꓹ ꓔꓲ ꓕꓱ ꓓꓴ ꓙꓳ ꓥꓳ ꓡꓰ ꓖꓶ ꓥ ꓤ ꓠꓱ ꓕꓲ ꓞꓲꓼ ꓗꓪ ꓙꓽ ꓟꓶ ꓓ ꓦꓬꓼ ꓠꓬꓲ ꓡꓳꓹ ꓡ ꓓꓳ ꓫꓵ ꓕꓲ ꓫꓵ ꓔꓯ ꓬꓲ ꓠꓬꓲ ꓠꓲ ꓟꓽ ꓘꓳ ꓓꓴ ꓟ ꓣꓳ ꓮꓽ ꓙꓵ ꓔꓯ ꓡꓰ ꓔ ꓓꓴ ꓥ ꓟꓳ꓿ ꓢꓴ ꓖꓶ ꓕꓲ ꓕꓲ ꓗ ꓕꓲ ꓣꓳ ꓟꓽ ꓠꓬꓹ ꓣꓳ ꓙꓳ꓿ ꓖꓳ ꓟ ꓖꓶ ꓕꓲ ꓗ ꓣꓳ ꓙꓳ ꓪ ꓗꓪ ꓫꓴ ꓙꓳ ꓐꓯ ꓠꓲ ꓐꓯ ꓙ ꓡ ꓔ꓿ ꓮ ꓐꓶ ꓣꓳ ꓔꓯ ꓖꓶ ꓕꓲ ꓠꓬꓲ ꓔꓯ ꓛꓲ ꓡ ꓓꓴ ꓐꓯ ꓕꓲ ꓦ ꓟ ꓐꓯ ꓠꓲ ꓟ ꓮ ꓔꓯ ꓔꓲ ꓮ ꓔꓯ ꓔꓲ ꓕꓲ ꓠꓬꓲ ꓔꓯ ꓢꓲ ꓕꓲ ꓠꓬꓲ ꓥ ꓕꓲ ꓗꓳ ꓔꓯ ꓢꓲ ꓕꓲ ꓗꓳ ꓔꓯ ꓡꓰ ꓣꓳ ꓗꓷ ꓗꓳ ꓟ ꓡꓯꓼ ꓫꓵ ꓓꓯ ꓡꓳ ꓢꓯ ꓬꓲ ꓘꓰꓻ ꓟ ꓬꓲ ꓚ ꓛꓲ ꓡ ꓥ ꓮ ꓛꓲ ꓡ ꓥ ꓢꓲ ꓟ ꓠꓲ ꓙꓽ ꓫꓸ ꓓꓴ ꓖꓶ ꓕꓲ ꓫꓵ ꓪ ꓡꓰ ꓔ꓿ ꓪ ꓟ ꓔꓯ ꓙꓽ ꓟꓶ ꓛꓲ ꓡ ꓔ꓿ ꓮ ꓐꓶ ꓥ ꓙꓲ ꓟ ꓛꓲ ꓡ ꓔ꓿ ꓥ ꓟꓽ ꓠꓬꓹ ꓔ ꓗꓷ ꓢ ꓫꓵ ꓛꓬ ꓬꓲ ꓓꓳ ꓙꓳ ꓡ ꓥ ꓢꓲ ꓢꓴ ꓐꓱ ꓶ ꓙꓲ ꓖꓴ ꓙꓳ ꓓꓳ ꓫꓵ꓾ ꓝꓲ ꓟꓶ ꓓꓳ ꓫꓵ꓾ ꓢꓳ ꓟꓶ ꓓꓳ ꓫꓵ꓾ ꓮ ꓡꓲ ꓫꓵ ꓛꓬ ꓬꓲ ꓓꓳ ꓙꓳ ꓡ ꓥ ꓢꓲ ꓙꓽ ꓟꓶ ꓓꓳ ꓮ ꓘꓶ ꓙꓳ ꓡ ꓚꓰ ꓐꓷ꓿ ꓐꓯ ꓔꓯ ꓮ ꓪꓴꓽ ꓣꓳ ꓐꓰ ꓫꓵꓻ ꓔ ꓖꓶ ꓠꓲ ꓮ ꓠꓯ ꓕꓲ ꓮ ꓠꓬꓲ ꓗꓳ ꓡꓰ ꓟꓽ ꓙꓳ ꓢꓲ ꓔ꓿ ꓮ ꓟꓶ ꓤ ꓓꓳ ꓡꓰ ꓠꓲ ꓬꓲ ꓫꓵ ꓝꓲ ꓟ ꓠꓬꓲ ꓟꓽ ꓞꓲ ꓟꓳ ꓥ ꓪ ꓔꓯ꓿ ꓪꓴꓸ ꓠꓬꓲ ꓠꓴ ꓪꓽ ꓣꓳ ꓣꓳ ꓟ ꓟꓳ꓿ ꓮ ꓔꓲ ꓠꓽ ꓟꓳ ꓓꓰ ꓡ ꓢꓲ ꓥ ꓢꓲ ꓟ ꓔꓲ ꓤ ꓟꓳ ꓡꓳ ꓓꓴ ꓙꓳ ꓪ ꓡꓰ ꓗꓷ ꓔ ꓟꓳ꓿ ꓪ ꓗꓪ ꓠꓬ ꓮ ꓟ ꓟꓸ ꓐ ꓣꓳ ꓐꓰ ꓡꓰ ꓟꓽ ꓠꓬꓲ ꓪ꓾ ꓮ ꓟ ꓐꓴ ꓡꓰ ꓟꓽ ꓠꓬꓲ ꓪ꓾ ꓮ ꓐ ꓐꓴ ꓡꓰ ꓟꓽ ꓠꓬꓲ ꓪ꓾ ꓮ ꓪꓴꓽ ꓣꓳ ꓢꓶ ꓟꓽ ꓠꓬꓲ ꓪ꓿ ꓔꓲ ꓣꓳ ꓔꓲ ꓣꓳ ꓔꓲ ꓣꓳ ꓗꓸ ꓠꓯꓸ ꓔꓲ ꓣꓳ ꓔꓲ ꓡꓰ ꓟꓽ ꓠꓬꓲ ꓟ꓿ ꓟꓸ ꓐ ꓣꓳ ꓠꓽ ꓟꓳ ꓖꓶ ꓠꓬ ꓮ ꓠꓽ ꓬꓲ ꓖꓶ ꓠꓲ ꓕꓲ ꓦ ꓘꓳ ꓡꓰ ꓟꓽ ꓞꓲ꓿ ꓟꓳ ꓓꓰ ꓢꓴ ꓟ ꓕꓲ ꓗꓹ ꓕꓲ ꓣꓳ ꓔꓲ ꓔꓲ ꓡꓰ ꓣꓳ ꓖꓶ ꓕꓲ ꓠꓬꓲ ꓟꓳ ꓓꓰ ꓢꓴ ꓞꓳ ꓟꓳ ꓠꓽ ꓠꓲ ꓮ ꓘꓶ ꓟꓽ ꓟꓳ ꓠꓬ ꓢꓲ ꓥ꓿ ꓟꓸ ꓐ ꓣꓳ ꓠꓽ ꓕꓲ ꓟ ꓥꓳ꓿ ꓗꓸ ꓠꓯꓸ ꓕꓲ ꓟꓸ ꓐ ꓢꓳ ꓒ ꓕꓲ ꓶ ꓮ ꓐ ꓠꓬꓲ ꓟꓽ ꓞꓲ ꓮ ꓡ ꓦ ꓐ ꓬꓲ ꓟꓽ ꓛꓬ ꓔꓲ ꓥꓳ꓿ ꓬꓲ ꓖꓶ ꓔꓲ ꓟꓳ ꓜꓰ ꓐꓴ ꓥ꓿ ꓮ ꓕꓽ ꓟꓶ ꓟꓸ ꓐ ꓕꓲ ꓟꓳ ꓓ ꓙꓽ ꓟꓶ ꓠꓬ ꓐꓯ ꓖꓶ ꓠꓲ ꓮ ꓢꓳ ꓐꓯ ꓡꓰ ꓮ ꓘꓶ ꓣꓳ ꓓꓴꓽ ꓙ ꓛꓲ ꓡ ꓓꓴ ꓙꓳ꓿ ꓮ ꓐꓶ ꓣꓳ ꓡꓳꓹ ꓬꓰ ꓕꓲ ꓦꓲ ꓟ ꓣꓳ ꓕꓲ ꓦꓲ ꓢꓴ ꓔꓯ ꓫꓵꓽ ꓛꓬ ꓦꓲ ꓓꓴ ꓙꓳ꓿ ꓣꓳ ꓫꓵꓽ ꓤ ꓧꓪ ꓤ ꓐꓴ ꓔꓯ ꓫꓵꓽ ꓟꓸ ꓦꓲ ꓓꓴ ꓢꓳ ꓟꓶ ꓝꓲ ꓓꓴ ꓣꓳ ꓢꓳ ꓟꓶ ꓓꓴ ꓟ ꓡꓰ ꓢꓲ ꓐꓱ ꓣꓳ ꓥ ꓐꓯ ꓓꓴ ꓟ ꓮꓽ ꓘꓶꓸ ꓕꓲ ꓡꓰ ꓢꓳ ꓣꓴ ꓓꓴ ꓙꓳ꓿ ꓟꓸ ꓒ ꓕꓲ ꓟꓳꓻ ꓠꓹ ꓪꓴ ꓔ ꓔꓲ ꓠꓬ ꓑꓰꓽ ꓠꓴ ꓙꓳ ꓠꓬꓲ ꓟ ꓮꓽ ꓙꓵ ꓗꓷ ꓬꓲ ꓪꓽ ꓙꓳ ꓠꓬꓲ ꓠꓬꓲ ꓟ ꓚ ꓟꓸ ꓖꓳ ꓫꓬ ꓠꓯ ꓟꓯꓸ ꓟ ꓐꓱ ꓮ ꓡꓲ ꓖꓶ ꓕꓲ ꓠꓬꓲ ꓙꓳ ꓕꓯ ꓥ ꓔꓯ ꓗꓳ ꓞꓰꓻ ꓟ ꓶꓼ ꓟꓳ ꓟ ꓓꓴ ꓟ ꓔꓯ ꓙꓽ ꓟꓶ ꓢ ꓟꓴ ꓗꓪ ꓛꓲ ꓔꓴ ꓗꓪ ꓠꓲ ꓗꓪ ꓗꓴ ꓢꓴ ꓐꓯ ꓐꓷ꓿ ꓗꓳ ꓞꓰꓻ ꓟ ꓶꓼ ꓟꓳ ꓡ ꓗꓸ ꓠꓯ ꓗꓷ ꓫꓵꓽ ꓟ ꓠꓴ ꓘꓴꓽ ꓳ ꓗꓷ ꓫꓬ ꓠꓯ ꓓꓳ ꓡꓳ ꓓꓽ ꓪꓴꓸ ꓟ ꓶ ꓠꓯ ꓮ ꓔꓲ ꓤ ꓮ ꓡꓲ ꓡꓲ ꓬꓲ ꓮ ꓫꓵ ꓡꓲ ꓡ ꓗꓪ ꓚꓳ ꓠꓬ ꓮ ꓡꓲ ꓡꓲ ꓫꓴ ꓢ ꓡꓰ ꓫꓴ ꓢ ꓡꓰ ꓮ ꓡꓲ ꓬꓰ ꓟꓴ ꓢꓲ ꓟ ꓶ ꓡ ꓠꓹ ꓡꓰ ꓬꓰ ꓟꓴ ꓠꓹ ꓔ ꓠꓴ ꓗꓷ ꓬꓲ ꓠꓲ ꓗꓷ ꓔꓲ ꓟꓳ ꓡ ꓠꓴ ꓗꓪ ꓧꓶꓸ ꓕꓯ ꓠꓴ ꓘꓹ ꓠꓬ ꓢꓴ ꓬꓲ ꓡꓲ ꓢ ꓔ ꓠꓲ ꓗꓷ ꓮ ꓪ ꓟ ꓠꓬ ꓙꓲ ꓗ ꓗꓳ ꓔꓳ ꓕꓲ ꓕꓲ ꓥ ꓐꓳ ꓫꓵ ꓬꓲ ꓐꓶ ꓡꓯ ꓗꓷ ꓢꓳ ꓦ ꓠꓹ ꓐꓳ ꓫꓵ ꓬꓰ ꓟꓶ ꓠꓲ ꓪꓴꓸ ꓫꓵꓽ ꓔꓯ ꓙꓽ ꓟꓶ ꓛꓲ ꓡ ꓤ ꓮ ꓐꓶ ꓣꓳ ꓡꓰ ꓢꓴ ꓔꓯ ꓔꓯ ꓪ ꓟꓳꓸ ꓓꓴ ꓛꓬꓳ ꓦꓲ ꓓꓴ ꓡꓯꓼ ꓫꓴ ꓮꓸ ꓫꓵ ꓙꓳ ꓚꓰꓼ ꓥ ꓢꓶ ꓠꓴ ꓡꓰ ꓥ ꓡꓰ ꓕꓲ ꓣꓳ ꓡꓰ ꓕꓲ ꓣꓳ ꓟ ꓪꓴ-ꓢ ꓠꓲ ꓖꓴ ꓦ ꓟ ꓡꓯꓼ ꓫꓴ ꓟ ꓕꓲ ꓟ ꓕꓽ ꓮ ꓔꓳ ꓕꓽ ꓗꓷ ꓝꓲ ꓡꓯ ꓐꓯ ꓓꓴ ꓟ ꓟꓽ ꓓ ꓟ ꓡꓰ ꓕꓲ ꓘꓶꓽ ꓟ ꓪꓴ ꓟꓸ ꓒ ꓟꓴ ꓓꓶ ꓗꓪ ꓚꓳ ꓢꓳ ꓟꓴ ꓓꓴ ꓕꓶ ꓧꓶꓸ ꓕꓯ ꓖꓲ ꓡꓳꓹ ꓢꓴ ꓕꓯ ꓗꓪ ꓚꓳ ꓢꓳ ꓟꓶ ꓓꓴ ꓟ ꓣꓳ ꓜꓴ ꓖꓶ ꓬꓲ ꓜꓲ ꓢꓳ ꓟꓶ ꓝꓲ ꓡꓯ ꓕꓽ ꓒꓲꓼ ꓝꓲ ꓡꓯ ꓓ ꓥ ꓟꓽ ꓠꓽ ꓘꓶꓸ ꓐꓯ ꓛꓲ ꓫꓵꓽ ꓕꓲ ꓘꓶꓽ ꓟ ꓣꓳ ꓡꓲ ꓢꓴ ꓗꓳ ꓡꓳ ꓗꓪ ꓤ ꓠꓱ ꓓꓴ ꓥꓳꓽ ꓓꓴ ꓟ ꓒꓲꓼ ꓬꓲ ꓖꓳ ꓡ ꓓꓴ ꓬꓰ ꓪ ꓡꓰ ꓥꓳ꓿ ꓟꓽ ꓒꓲꓼ ꓬꓲ ꓠꓹ ꓟ ꓤ ꓠꓱ ꓡꓯꓼ ꓪ ꓞꓳ ꓟꓳꓼ ꓡꓯꓼ ꓪ ꓣꓳ ꓡꓲ ꓢꓴ ꓡꓯꓼ ꓪ ꓓꓴ ꓟ ꓥ ꓪꓴꓸ ꓟ ꓡꓰ ꓟꓽ ꓞꓲ ꓪꓴ-ꓢ ꓠꓲ ꓣꓳ ꓔꓯ ꓖꓴ ꓡ ꓓꓴ ꓟ ꓕꓲ ꓞꓲꓼ ꓕꓲ ꓑ ꓟ ꓢꓯꓼ ꓟꓬ ꓡꓯꓼ ꓪ ꓓꓴ ꓟ ꓔꓲ ꓠꓬꓲ ꓫꓵꓽ ꓟ ꓠꓽ ꓠꓲ ꓕꓽ ꓒꓲꓼ ꓝꓲ ꓡꓯ ꓐꓯ ꓓꓴ ꓟ ꓔꓴ ꓗꓪ ꓛꓬ ꓔꓲ ꓢꓯꓼ ꓖꓶ ꓢꓯꓼ ꓫꓸ ꓟꓳ꓿